ꓟꓽ ꓐꓯ ꓟꓽ ꓢꓲ ꓟꓽ ꓕꓲ ꓙꓳ ꓟ ꓠꓽ ꓕꓽ ꓐꓴ ꓡ꓿ ꓟꓲ ꓕꓲ ꓟ ꓠꓽ ꓕꓲ ꓟ ꓞꓳ ꓤ ꓕꓲ ꓦꓲ ꓙꓳ꓿ ꓬꓲ ꓠꓽ ꓤ ꓛꓵꓽ ꓠꓬꓲ ꓣꓳ ꓙꓳ꓿ ꓕꓲ ꓠꓬꓲ ꓛꓲ ꓢꓲ ꓠꓯ ꓬꓲ ꓔꓯ ꓮꓸ ꓐꓲ ꓣꓳ ꓢꓳ ꓟ ꓠꓯ ꓬꓲ ꓮꓸ ꓐ ꓔꓯ ꓐꓯ ꓢꓲ ꓠꓯ ꓮꓸ ꓐ ꓡꓳ ꓥ ꓠꓬꓲ ꓦꓲ ꓗꓪ ꓔꓯ ꓕꓽ ꓛ ꓒ ꓫꓬ ꓒꓴ ꓒ ꓫꓬ ꓡ ꓥ ꓔꓯ ꓐꓱ ꓖꓴ ꓡ꓿ ꓮ ꓡꓲ ꓐꓯ ꓕꓲ ꓠꓯ ꓬꓲ ꓒ ꓠꓯ ꓬꓲ ꓦꓲ ꓗꓪ ꓔꓯ ꓕꓽ ꓛ ꓒꓴ ꓒ ꓫꓬ ꓠꓯ ꓐꓱ ꓢꓲ ꓠꓯ ꓬꓲ ꓤ ꓛꓲ ꓣꓳ ꓢꓳ ꓟ ꓔꓯ ꓖꓴ꓿ ꓮ ꓕꓲ ꓠꓬꓲ ꓗꓴ ꓚꓬ ꓠꓯ ꓬꓲ ꓤ ꓟ ꓠꓯ ꓕꓲ ꓕꓽ ꓛ ꓟ ꓒꓴ ꓕꓲ ꓟ ꓠꓽ ꓔꓯꓹ ꓔ ꓢꓲ ꓠꓯ ꓬꓲ ꓡꓳ ꓗꓪ ꓠꓯ ꓢꓴ ꓡꓳ ꓗꓪ ꓙꓰ ꓪ꓿ ꓪꓴꓸ ꓬꓯꓼ ꓪꓴꓸ ꓬꓯꓼ ꓗꓪ ꓚ ꓕꓲ ꓗꓪ ꓗꓪ ꓙꓰ ꓪ꓿ ꓕꓲ ꓟ ꓠꓽ ꓬꓲ ꓛꓲ ꓢꓲ ꓠꓯ ꓬꓲ ꓔꓯ ꓒꓴ ꓠꓽ ꓔꓯꓹ ꓢꓲ ꓠꓯ ꓜꓴꓽ ꓙꓰ꓿ ꓬꓲ ꓠꓽ ꓜꓽ ꓜꓲ ꓟ ꓠꓽ ꓮꓽ ꓘꓶꓸ ꓗꓹ ꓫꓵ ꓟ ꓜꓽ꓾ ꓖꓪꓽ ꓓꓴ ꓟ ꓠꓽ ꓮꓽ ꓘꓶꓸ ꓗꓹ ꓫꓵ ꓟ ꓖꓪꓽ꓿ ꓟꓽ ꓚ ꓔꓲ ꓙꓳ ꓒꓴ ꓓꓳ ꓚ ꓟ ꓦ ꓕꓲ ꓫꓵꓽ ꓠꓽ ꓟꓽ ꓝꓲ ꓫꓵꓽ ꓟ ꓐꓯ ꓠꓽ ꓮꓽ ꓘꓶꓸ ꓙꓳ꓿ ꓬꓲ ꓒꓴ ꓮꓸ ꓫꓵ ꓟꓽ ꓗꓪ ꓜꓲꓽ ꓔ ꓢꓲ ꓠꓯ ꓟꓽ ꓙꓳ ꓢꓲ ꓠꓯ ꓬꓲ ꓕꓲ ꓪꓽ ꓗꓪ ꓗꓳꓽ ꓚ ꓟ ꓠꓽ ꓬꓲꓼ ꓚꓳꓹ ꓠꓯ ꓕꓲ ꓟ ꓜꓽ ꓓꓳ ꓟꓽ ꓙꓳ ꓖꓪꓽ ꓓꓳ ꓟꓽ ꓙꓳ ꓕꓲ ꓟ ꓠꓽ ꓮꓽ ꓘꓶꓸ ꓞꓪꓸ ꓢꓲ ꓕꓲ ꓟ ꓕꓲ ꓪꓽ꓿ ꓕꓲ ꓟ ꓠꓽ ꓬꓲ ꓠꓽ ꓜꓽ ꓟꓽ ꓐꓴ ꓖꓪꓽ ꓟꓽ ꓙꓳ ꓟꓽ ꓙꓳ ꓠꓽ ꓬꓲ ꓠꓽ ꓑꓸ ꓦ ꓟꓽ ꓙꓳ꓿ ꓕꓲ ꓫꓵꓽ ꓠꓯ ꓬꓲ ꓮ ꓡꓲ ꓙꓳ ꓔ ꓡꓰ ꓬꓲ ꓠꓽ ꓢꓴ ꓕꓲ ꓦꓯꓸ ꓗꓪ ꓠꓽ ꓛꓬ ꓗꓳ ꓟ ꓬꓲꓼ ꓬꓰ꓿ ꓬꓲ ꓢꓴ ꓕꓲ ꓦꓯꓸ ꓗꓪ ꓬꓲ ꓪꓽ ꓠꓯ ꓬꓲ ꓔꓬ ꓟ ꓠꓽ ꓮ ꓡꓲ ꓜꓽ ꓚꓪ ꓐꓯ ꓔ ꓡꓳ꓿ ꓬꓲ ꓮ ꓡꓲ ꓜꓽ ꓚꓪ ꓔ ꓢꓲ ꓠꓯ ꓬꓲ ꓮ ꓡꓲ ꓜꓽ ꓠꓽ ꓜꓽ ꓓꓴ ꓟ ꓓꓰꓽ ꓙꓳ ꓠꓯ ꓮ ꓡꓲ ꓜꓽ ꓠꓽ ꓜꓽ ꓟꓽ ꓧꓪ ꓪ꓿ ꓗꓷ ꓬꓰ ꓢꓲ ꓠꓯ ꓬꓲ ꓕ ꓑꓳꓸ ꓓꓰꓽ ꓙꓳ ꓢꓲ ꓠꓯ ꓬꓲ ꓔꓯ ꓣꓳ ꓐꓯ ꓮ ꓐ ꓠꓽ ꓦꓲ ꓗꓪ ꓠꓽ ꓞꓳ ꓤ ꓠꓽ ꓮꓽ ꓘꓶꓸ ꓙꓳ꓾ ꓜꓽ ꓠꓽ ꓜꓽ ꓟꓽ ꓧꓪ꓾ ꓮꓸ ꓫꓵ ꓓꓰꓽ ꓙꓳ ꓠꓽ ꓮꓸ ꓫꓵ ꓙꓳ꓿ ꓥ ꓠꓯ ꓢꓴ ꓡꓳ ꓗꓪ ꓛꓲ ꓢꓲ ꓠꓯ ꓮ ꓟꓶ ꓠꓽ ꓦꓲ ꓟꓳ ꓜꓽ ꓓꓴ ꓟꓽ ꓙꓳ꓿ ꓥ ꓗꓴꓸ ꓙꓰ ꓢꓲ ꓠꓯ ꓣꓳ ꓡꓳ ꓗꓪ ꓙꓰ ꓢꓲ ꓠꓯ ꓮ ꓐ ꓧꓹ ꓙꓰ ꓢꓲ ꓠꓯ ꓬꓲ ꓔꓯ ꓐꓯ ꓠꓽ ꓬꓲ ꓔꓯ ꓐꓯ ꓮ ꓐ ꓥ ꓠꓽ ꓟꓴ ꓡꓳ ꓗꓪ ꓒꓴꓽ ꓡ ꓔꓯ ꓟꓽ ꓝꓲ ꓫꓵꓽ ꓬꓲ ꓚꓰ ꓓꓴ꓾ ꓠꓴ ꓔꓯ ꓟꓽ ꓝꓲ ꓫꓵꓽ ꓬꓲ ꓚꓰ ꓓꓴ꓿ ꓮ ꓟꓶ ꓠꓽ ꓗꓷ ꓠꓬꓲ ꓠꓽ ꓥ ꓠꓽ ꓠꓴ ꓔꓯ ꓜꓽ ꓛꓲ ꓟ ꓠꓽ ꓟꓽ ꓥ ꓪ꓿ ꓠꓴ ꓥ ꓔꓯ ꓠꓽ ꓠꓴ ꓦꓲ ꓗꓪ ꓔꓯ ꓞꓳ ꓤ ꓟꓲꓽ ꓬꓰ ꓟ ꓠꓽ ꓕꓲ ꓫꓵꓽ ꓠꓬꓲ ꓠꓹ ꓜꓳꓽ ꓮ ꓡꓲ ꓓꓰꓽ ꓙꓳ ꓔ꓿ ꓬꓲ ꓠꓯ ꓮ ꓕꓲ ꓟ ꓜꓽ ꓛꓲ ꓟ ꓠꓽ ꓪꓴꓸ ꓬꓰ ꓗꓪ ꓗꓳꓽ ꓚ ꓗꓪ ꓠꓯ ꓡꓯꓼ ꓡ ꓢꓲ ꓠꓯ ꓬꓲ ꓮ ꓐ ꓦꓲ ꓗꓪ ꓡꓯꓼ ꓡ꓿ ꓡ ꓢꓲ ꓠꓯ ꓦꓲ ꓗꓪ ꓮꓽ ꓡ ꓛꓲ ꓢꓲ ꓠꓯ ꓬꓲ ꓮ ꓐ ꓠꓽ ꓜꓴꓽ ꓙꓰ ꓓꓴ꓿ ꓮ ꓐ ꓬꓲ ꓜꓽ ꓛꓲ ꓟꓴ ꓢꓲ ꓠꓯ ꓥ ꓮ ꓐꓲ ꓡꓯꓼ ꓡ ꓪ꓿ ꓗ ꓑꓴ ꓗ ꓑꓴ ꓟ ꓔꓲ ꓢꓲ ꓠꓯ ꓬꓲ ꓜꓽ ꓛꓲ ꓗꓪ ꓙꓰ ꓓꓴ꓿ ꓬꓲ ꓮ ꓐ ꓪꓴꓸ ꓑꓳꓹ ꓔ ꓢꓲ ꓬꓲ ꓘꓹ ꓐꓰ ꓠꓲ ꓬꓲ ꓔꓯ ꓣꓳ ꓔ ꓢꓲ ꓬꓲ ꓗꓴꓸ ꓐꓯ꓾ ꓠꓴ ꓥ ꓜꓽ ꓛꓲ ꓠꓬ꓾ ꓠꓴ ꓥ ꓜꓽ ꓛꓲ ꓠꓬ꓾ ꓠꓴ ꓠꓬ ꓜꓽ ꓛꓲ ꓠꓲ ꓐꓯ ꓪ꓿ ꓠꓬ ꓪ꓾ ꓥ ꓠꓬ ꓪ꓿ ꓜꓽ ꓛꓲ ꓠꓲ ꓐꓯ꓾ ꓮ ꓐ ꓥ ꓠꓽ ꓠꓴ ꓔꓯ ꓥ ꓠꓽ ꓒꓴꓽ ꓡ ꓔꓯ ꓟꓽ ꓜꓲꓽ ꓬꓲ ꓚꓰ ꓓꓳ꓾ ꓠꓴ ꓔꓯ ꓟꓽ ꓜꓲꓽ ꓟ ꓬꓲ ꓚꓰ ꓓꓳ꓾ ꓥ ꓠꓽ ꓠꓴ ꓔꓯ ꓜꓽ ꓛꓲ ꓟ ꓐꓯ ꓠꓽ ꓟꓽ ꓒꓲꓸ ꓚꓰ ꓓꓳ꓿ ꓠꓽ ꓮ ꓐ ꓠꓲ ꓠꓲꓹ ꓟ ꓗꓪ ꓓꓰꓽ ꓙꓳ ꓢꓲ ꓠꓯ ꓬꓲ ꓦꓲ ꓗꓪ ꓔꓯ ꓞꓳ ꓤ ꓔꓯ ꓐꓯ꓾ ꓠꓲ ꓞꓹ ꓟ ꓠꓽ ꓐꓴ ꓞꓶꓽ ꓣꓴ ꓡ ꓢꓲ ꓬꓲ ꓮ ꓐꓲ ꓔꓯ ꓖꓪꓽ ꓔ꓾ ꓛꓵꓻ ꓔꓯ ꓟ ꓡ ꓑꓴꓸ ꓔꓯꓹ ꓢꓲ ꓠꓯ ꓬꓲ ꓔꓯ ꓟ ꓜꓲꓽ ꓔ꓾ ꓕꓲ ꓠꓲꓹ ꓟ ꓔꓯꓹ ꓔ ꓢꓲ ꓖꓽ ꓐꓴ ꓜꓲꓽ ꓔ꓾ ꓮꓸ ꓠꓬꓲ ꓕꓲ ꓟ ꓝꓮꓲ ꓔ ꓢꓲ ꓠꓯ ꓬꓲ ꓕꓲ ꓟ ꓗꓪ ꓠꓽ ꓜꓽ ꓕꓲ ꓟ ꓠꓽ ꓮꓽ ꓘꓶꓸ ꓗꓹ ꓫꓵꓽ ꓢꓲ ꓜꓽ ꓡꓰ ꓓꓰꓽ ꓙꓳ ꓠꓬ꓾ ꓥ ꓜꓽ ꓛꓲ ꓟ ꓠꓽ ꓪꓴꓸ ꓬꓰ ꓙꓰ ꓢꓲ ꓢꓲ ꓫꓵꓻ ꓡ ꓚꓰꓼ ꓠꓽ ꓠꓬꓲꓸ ꓟꓲ ꓠꓽ ꓖꓽ ꓑꓳ ꓡꓯꓼ ꓡ ꓢꓲ ꓠꓽ ꓕꓲ ꓟ ꓠꓽ ꓥ ꓒꓲꓸ ꓪ ꓔꓯ ꓖꓴ ꓜꓲꓽ ꓟ ꓡꓯꓼ ꓒꓯꓹ ꓗꓪ ꓞꓳ ꓫꓵꓻ ꓠꓲꓹ ꓓꓰꓽ ꓛꓲ ꓡ ꓕꓲ ꓫꓵꓽ ꓠꓬꓹ ꓪ꓿ ꓕꓲ ꓟ ꓝꓲ ꓛꓲ ꓠꓽ ꓞꓳ ꓤ ꓫꓬ ꓫꓬ ꓟ ꓔ ꓪ ꓢꓲ ꓠꓽ ꓮꓽ ꓘꓶꓸ ꓪꓽ ꓢꓲꓳ꓾ ꓮꓽ ꓘꓶꓸ ꓪꓽ ꓢꓲꓳ꓿ ꓕꓲ ꓟ ꓗꓳ ꓢꓴ ꓟ ꓠꓽ ꓥ ꓠꓬꓲ ꓒꓴ ꓡ ꓬꓰ ꓢꓴ ꓟ ꓠꓲ ꓐꓯ ꓔ꓿ ꓮꓸ ꓫꓵ ꓐꓯ ꓕꓲ ꓫꓵꓽ ꓐꓯ ꓠꓬꓲ ꓒꓴ ꓡ ꓠꓽ ꓥ ꓠꓬꓲ ꓔꓯ ꓮꓽ ꓘꓶꓸ ꓪꓽ ꓢꓰ꓿ ꓥ ꓠꓬꓲ ꓠꓽ ꓒꓴ ꓡ ꓔꓯ ꓕꓲ ꓠꓬꓲ ꓟꓽ ꓡꓲ ꓘꓹ ꓢꓯꓼ ꓗꓴ ꓠꓬꓹ ꓔ ꓫꓵꓽ ꓠꓽ ꓣꓳ ꓒꓴ ꓡ ꓠꓯ ꓥ ꓠꓬꓲ ꓔꓯ ꓠꓽ ꓬꓲ ꓜꓽ ꓕꓲ ꓡꓰ ꓫꓵꓽ ꓪꓴꓽ ꓔ꓿ ꓮ ꓗꓪ ꓙꓰ ꓠꓽ ꓮꓽ ꓘꓶꓸ ꓧꓪ ꓮꓽ ꓘꓶꓸ ꓗꓹ ꓛꓲ ꓟꓽ ꓜꓲꓽ ꓫꓵꓽ ꓟ ꓬꓰ ꓟꓽ ꓓ꓿ ꓮ ꓟꓳ ꓥ ꓠꓬꓲ ꓟꓽ ꓜꓲꓽ ꓟꓽ ꓔ ꓫꓵꓽ ꓟ ꓙꓳ ꓕꓽ ꓠꓽ ꓒꓴ ꓡ ꓠꓯ ꓥ ꓠꓬꓲ ꓔꓯ ꓟꓯꓸ ꓖꓴ ꓢꓲ ꓠꓯ ꓥ ꓠꓬꓲ ꓗꓴ ꓣꓱꓽ ꓔ ꓥ ꓠꓬꓲ ꓔꓯ ꓮꓽ ꓘꓶꓸ ꓪꓽ ꓢꓲ ꓪ꓿ ꓕꓲ ꓟ ꓗꓴꓸ ꓢꓲ ꓟ ꓠꓽ ꓬꓲ ꓜꓽ ꓛꓲ ꓟ ꓠꓽ ꓟꓲ ꓕꓲ ꓟ ꓟꓽ ꓜꓲꓽ ꓔꓯ ꓟ ꓠꓽ ꓗꓴ ꓗꓷ ꓙꓰ ꓢꓲ ꓠꓽ ꓖꓽ ꓑꓳ ꓦꓲ ꓗꓪ ꓡꓯꓼ ꓛꓲ ꓡ ꓢꓲ ꓠꓽ ꓮ ꓐ ꓠꓲ ꓣꓳ ꓔꓯ ꓟ ꓠꓽ ꓮꓽ ꓘꓶꓸ ꓪꓽ ꓢꓲ ꓠꓽ ꓗꓴ ꓙꓰ ꓔꓯꓹ ꓫꓵꓽ ꓠꓬ꓿ ꓕꓳ ꓠꓬ ꓠꓬ ꓮ ꓟꓳ ꓥ ꓠꓬꓲ ꓟꓳꓸ ꓣꓳ ꓗꓪ ꓠꓽ ꓒꓴ ꓡ ꓟ ꓠꓬ ꓥ ꓠꓬꓲ ꓗꓪ ꓠꓽ ꓢꓲꓽ ꓫꓵꓽ ꓢꓲ ꓔꓯ ꓠꓽ ꓙꓳ ꓪ꓾ ꓠꓲꓹ ꓟꓯꓼ ꓗꓪ ꓙꓳ ꓪ꓿ ꓕꓲ ꓫꓵꓽ ꓠꓽ ꓒꓴ ꓡ ꓬꓰ-ꓢꓴ ꓚꓲ ꓕꓳ ꓟ ꓠꓽ ꓥ ꓠꓬꓲ ꓔꓯ ꓠꓽ ꓚꓲ ꓛꓬ ꓟ ꓬꓲ ꓗꓪ ꓔ ꓔ꓿ ꓬꓰ-ꓢꓴ ꓚꓲ ꓕꓳ ꓟ ꓠꓽ ꓥ ꓠꓬꓲ ꓫꓵꓽ ꓝꓲ ꓚ ꓗꓪ ꓠꓯ ꓖꓽ ꓑꓳ ꓔꓲ ꓪ ꓢꓲ ꓠꓲ ꓫꓵꓽ ꓙꓲ ꓓꓳ ꓕꓲ ꓟ ꓟ ꓠꓽ ꓥ ꓠꓬꓲ ꓗꓳ ꓣꓳ ꓔꓯ ꓞꓳ ꓤ ꓔꓯ ꓐꓯ ꓢꓲ ꓠꓲ ꓬꓲ ꓠꓽ ꓮ ꓘꓶ ꓫꓪꓸ ꓙꓲ ꓓꓳ ꓕꓲ ꓟ ꓠꓽ ꓥ ꓠꓬꓲ ꓔꓯ ꓐꓱ ꓠꓯ ꓬꓰ-ꓢꓴ ꓔꓯ ꓕꓵꓼ ꓒ ꓠꓬꓲ ꓪ꓿ ꓕꓲ ꓟ ꓬꓰ-ꓢꓴ ꓡꓰ ꓥ ꓠꓬꓲ ꓔꓯ ꓐꓱ ꓢꓲ ꓠꓲ ꓬꓲ ꓜꓴꓽ ꓔ ꓢꓲ ꓠꓯ ꓕꓲ ꓫꓵꓽ ꓟ ꓬꓰ ꓚꓰ ꓮ ꓟꓳ ꓥ ꓠꓬꓲ ꓔꓯ ꓮ ꓔꓲ ꓔ ꓫꓵꓽ ꓮ ꓔꓲ ꓗꓷ ꓛꓲ ꓫꓵꓽ ꓟ ꓠꓽ ꓥ ꓠꓬꓲ ꓔꓯ ꓖꓴ ꓪ꓿ ꓕꓲ ꓟ ꓠꓽ ꓥ ꓠꓬꓲ ꓔꓯ ꓟꓲ ꓕꓲ ꓟ ꓜꓴꓽ ꓟ ꓕꓲ ꓟ ꓠꓽ ꓗꓴꓸ ꓣꓴ ꓚꓰ ꓮ ꓟꓳ ꓬꓰ-ꓢꓴ ꓔꓯ ꓠꓽ ꓮ ꓘꓶ ꓓꓰꓽ ꓙꓳ ꓮ ꓘꓶ ꓪꓽ ꓢꓴ ꓬꓲ ꓕꓲ ꓟ ꓠꓽ ꓥ ꓠꓬꓲ ꓜꓴꓽ ꓚꓰ ꓓꓳ꓿ ꓬꓰ-ꓢꓴ ꓟ ꓠꓽ ꓥ ꓠꓬꓲ ꓖꓴ ꓜꓴꓻ ꓗꓪ ꓠꓽ ꓚꓲ ꓛꓬ ꓙꓳ ꓔ ꓢꓲ ꓠꓽ ꓕꓳ ꓡ ꓠꓬꓲ ꓪ꓿ ꓕꓲ ꓟ ꓠꓽ ꓥ ꓠꓬꓲ ꓠꓲꓹ ꓟ ꓗꓪ ꓠꓽ ꓚꓽ ꓚꓽ ꓡꓰ ꓓꓰꓽ ꓙꓳ ꓠꓬꓲ ꓓꓰꓽ ꓙꓳ ꓓ꓿ ꓥ ꓠꓽ ꓗꓴ ꓠꓲꓹ ꓟ ꓗꓪ ꓠꓯ ꓕꓳ ꓡ ꓔꓯ ꓠꓽ ꓮ ꓡꓲ ꓐꓯ ꓔ ꓡꓰ ꓕꓳ ꓡ ꓥ ꓞꓳ ꓤ ꓕꓲ ꓟ ꓠꓽ ꓟꓽ ꓜꓲꓼ ꓟꓽ ꓔ ꓫꓵꓽ ꓠꓽ ꓮꓽ ꓘꓶꓸ ꓙꓳ ꓪ꓿ ꓥ ꓠꓽ ꓗꓴꓸ ꓠꓬꓲ ꓠꓽ ꓠꓽ ꓠꓴ ꓠꓲꓽ ꓥ ꓔꓯ ꓮꓸ ꓫꓵ ꓪꓰ ꓜꓲ ꓠꓽ ꓕꓲ ꓟ ꓟꓯꓸ ꓖꓴ ꓬꓰ-ꓢꓴ ꓠꓴ ꓥ ꓔꓯ ꓠꓽ ꓚꓽ ꓚꓽ ꓠꓯ ꓬꓯꓼ ꓡꓯꓸ ꓖꓴ ꓥ ꓠꓽ ꓗꓴꓸ ꓠꓬꓲ ꓠꓽ ꓕꓲ ꓟ ꓟꓽ ꓜꓲꓼ ꓟꓽ ꓔ ꓫꓵꓽ ꓠꓽ ꓟꓽ ꓬꓰ꓿ ꓥ ꓠꓽ ꓠꓴ ꓬꓰ-ꓢꓴ ꓗꓴꓸ ꓠꓬꓲ ꓠꓽ ꓙꓲ ꓓꓴ ꓪ꓿ ꓥ ꓔꓯ ꓥ ꓠꓬꓲ ꓠꓽ ꓓꓰꓽ ꓙꓳ ꓢꓲ ꓠꓲ ꓠꓴ ꓟꓳꓸ ꓡꓴ ꓗꓪ ꓠꓬꓲ ꓔ ꓫꓵꓽ ꓠꓽ ꓟꓳꓸ ꓡꓴ ꓗꓪ ꓠꓬꓲ ꓕꓳ ꓡ ꓠꓬꓲ ꓠꓴ ꓠꓽ ꓥ ꓠꓬꓲ ꓮ ꓐꓯ ꓕꓲ ꓫꓵꓽ ꓔꓯ ꓔ ꓪ꓿ ꓥ ꓠꓬꓲ ꓗꓪ ꓚꓲ ꓚꓲ ꓟ ꓠꓲ ꓕꓳ ꓡ ꓔꓯ ꓜꓽ ꓫꓵꓽ ꓟ ꓬꓰ-ꓢꓴ ꓠꓽ ꓕꓲ ꓟ ꓬꓲ ꓟꓲ ꓗꓴꓸ ꓬꓲ ꓢꓲ ꓠꓲ ꓥ ꓠꓬꓲ ꓠꓴ ꓔꓯ ꓚꓽ ꓚꓽ ꓟ ꓠꓯ ꓠꓲꓹ ꓞꓱꓽ ꓞꓱꓽ ꓠꓯ ꓪꓴꓸ ꓕꓲ ꓫꓵꓽ ꓫꓵꓽ ꓟ